ꓮ ꓙꓵ ꓢꓲ ꓔꓯ ꓧꓪ ꓧꓪ ꓕꓲ ꓟ ꓠꓲ ꓛꓬ ꓟꓽ ꓗꓪ ꓥ ꓪ ꓔꓲ ꓑ ꓚꓬꓴ ꓠꓽ ꓠꓲ ꓬꓰ ꓖꓴ ꓗꓪ ꓙꓰ ꓠꓹ ꓟ ꓐꓱ ꓕꓲ ꓙꓽ ꓖꓶ ꓔꓬ ꓥ꓿ ꓟꓳꓻ ꓓꓴ ꓕꓲ ꓢꓲ ꓥ ꓔꓯ ꓜꓲ ꓬꓰ ꓪ꓿ ꓟ ꓠꓲ ꓛꓳ ꓙ ꓢꓴ ꓟ ꓥ ꓪ ꓬꓲ ꓙꓲ ꓟꓲ ꓔ ꓛꓬ ꓟꓽ ꓗꓪ ꓔꓲ ꓑ ꓬꓲ ꓛꓳ ꓙ ꓡ ꓥꓳ꓿ ꓬꓰ ꓗꓪ ꓛꓲ ꓔ ꓢꓲ ꓠꓲ ꓮ ꓡꓲ ꓔ ꓓꓴ ꓟ ꓔꓲ ꓗꓪ ꓗꓷ ꓠꓲ ꓮ ꓡꓲ ꓓꓵꓽ ꓟ ꓗꓷ ꓓꓴ ꓥꓳ ꓐꓯ ꓓꓴ ꓟ ꓔꓲ ꓑ ꓠꓽ ꓠꓲ ꓔꓲ ꓦꓲ ꓟ ꓔꓯ ꓜꓲ ꓬꓰ ꓥ ꓖꓲ ꓓꓴ ꓟ ꓔꓯ ꓥ ꓒ ꓡꓰ ꓧꓳ ꓩꓴ ꓡ ꓥꓳ ꓐꓯ ꓓꓴ ꓟ꓿ ꓥ ꓠꓲ ꓬꓲ ꓟꓳꓻ ꓓꓴ ꓫꓵꓸ ꓒ ꓟ ꓥ ꓥꓳ ꓟ ꓤ ꓛꓲ ꓟ꓿ ꓮ ꓘꓰ ꓫꓸ ꓟꓳ ꓪ ꓒ ꓔꓯ ꓗꓷ ꓠꓲ ꓳ ꓘꓰ ꓖꓬ ꓥꓳ ꓐꓯ ꓓꓴ ꓟ꓿ ꓔꓲ ꓑ ꓠꓽ ꓠꓲ ꓖꓬ ꓧꓪ ꓪ ꓟꓴ ꓜꓲ ꓜꓲ ꓢꓲ ꓠꓲ ꓪ ꓒ ꓮ ꓡꓲ ꓮ ꓠꓴ ꓕꓲ ꓘꓶ ꓕꓲ ꓣꓳ ꓙꓳ꓿ ꓔꓲ ꓑ ꓠꓲ ꓕꓲ ꓡꓰ ꓮꓽ ꓑꓳꓸ ꓗꓪ ꓮꓽ ꓑꓳꓸ ꓗꓪ ꓕꓲ ꓡꓰ ꓖꓲ ꓠꓬ ꓥꓳ ꓪ꓿ ꓮ ꓕꓽ ꓠꓲ ꓠꓲꓹ ꓟꓵ ꓗꓹ ꓠꓲ ꓬꓰ ꓖꓪ ꓛꓲ ꓬꓰ ꓥꓳ ꓬꓲ ꓠꓽ꓿ ꓮ ꓠꓲ ꓬꓲ ꓗꓹ ꓛꓲ ꓛꓲ ꓕꓲ ꓖꓲ ꓬꓰ ꓥꓳ ꓟ ꓕꓲ ꓟ ꓕꓲ ꓟ꓿ ꓕꓲ ꓗꓷ ꓢ ꓖꓶ ꓕꓲ ꓣꓳ ꓗꓹ ꓛꓲ ꓛꓲ ꓕꓲ ꓥꓳ꓿ ꓮ ꓑ ꓖꓳ ꓗꓪ ꓔ ꓓꓴ ꓮꓽ ꓑꓳꓸ ꓟ ꓖꓶ ꓠꓲ ꓓꓵꓽ ꓟ ꓖꓶ ꓓꓴ ꓥ ꓛꓬ ꓟ ꓮꓽ ꓑꓳꓸ ꓟ꓿ ꓳ ꓘꓰ ꓧꓪ ꓧꓪ꓿ꓕꓲ ꓟ ꓠꓲ ꓛꓲ ꓫꓵꓽ ꓪ ꓛꓬ ꓟ ꓲ-ꓕ-ꓠꓯ-ꓫꓲ-ꓠꓯ ꓮꓽ-ꓑꓳꓸ ꓟ ꓗꓪ ꓙꓳ ꓐꓴ ꓕꓲ ꓕꓲ ꓠꓽ ꓢꓲ ꓢꓲ ꓤ ꓟ ꓪ ꓟ ꓔꓳ ꓘꓶꓸ ꓤ ꓪ ꓐꓴ ꓕꓲ domestic passenger. Domestic passenger terminal. Terminal ꓤ ꓟ ꓔꓳ꓿ ꓝꓮꓲ ꓠꓽ ꓖꓲ ꓠꓹ ꓪ ꓐꓱ ꓶ ꓙ ꓗꓷ ꓔꓬ꓿ Checking ꓠꓬꓲ ꓠꓬ ꓠꓬ ꓫꓵ ꓫꓵ ꓔꓯ ꓟ ꓓꓻ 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 ꓬꓰ ꓔꓯ ꓟ ꓪ ꓠꓬꓲ ꓪꓰ ꓪ checking ꓖꓶ ꓬꓲ ꓜꓴ ꓪ security check ꓟ ꓪ ꓖꓲ ꓬꓰ ꓥꓳ ꓑ ꓔꓯ ꓟ ꓔꓯ ꓟ ꓠꓲ ꓑꓯ ꓑ ꓙꓲ ꓔꓯ ꓮ ꓫꓵ ꓗꓷ ꓦ ꓟ ꓗꓷ ꓦ check ꓬꓲ ꓩ ꓓꓳ ꓥ ꓪ scan ꓬꓲ ꓩ ꓓꓳ ꓠꓯ ꓔꓯ ꓟ ꓔꓯ ꓟ ꓮ ꓬꓲ ꓑ ꓖꓴ ꓟ ꓬꓲ ꓔꓲ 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 ꓫꓴ ꓗꓷ ꓩꓴ ꓙ ꓗꓪ ꓚ ꓬꓲ ꓫꓵ ꓠꓬꓲ ꓠꓬꓲ ꓗꓪ ꓚ ꓬꓲ ꓡ ꓔꓲ ꓡ꓿ Thank you. ꓟ ꓓꓰ ꓙꓰ ꓡ ꓟ ꓪ immigration ꓟ ꓔꓲ ꓗꓪ ꓙꓳ ꓐꓴ ꓔꓲ ꓮ ꓫꓵ ꓙꓰ ꓫꓸ ꓟ ꓛ꓿ ꓔꓲ ꓘꓪ ꓖꓬ boarding time ꓟ ꓠꓽ ꓠꓲ ꓫꓵ ꓙꓲ ꓞꓲ ꓥꓪ ꓧꓶ ꓔꓲ ꓗꓹ ꓬꓰ ꓐ ꓖꓬ ꓓꓳ ꓦꓲ ꓙꓰ ꓗꓪ ꓙꓳ ꓐꓴ gate number 2 ꓐꓰ ꓓꓳ ꓠꓲ ꓠꓬꓲ ꓓꓴ ꓟ ꓠꓬꓲ 16C ꓥ ꓪ ꓟ ꓠꓬꓲ ꓖꓯ ꓠꓴ ꓐ 2 ꓟ ꓖꓳ ꓛꓲ ꓗꓷ ꓬꓰ ꓗꓳ ꓗꓪ ꓖꓯ ꓠꓴ ꓐ 2 ꓐꓴ ꓮ ꓑꓳ ꓟ ꓘꓪ ꓓꓰ ꓟ ꓓꓰ ꓪꓴꓽ ꓓ ꓓꓰ ꓓꓲ-ꓐꓴ-ꓖꓶ ꓟ ꓓꓰ ꓢ ꓪꓴꓽ ꓓꓰ ꓟ ꓬꓲ ꓑ ꓠꓬ ꓠꓬꓲ ꓟ ꓟ ꓠꓬ ꓢꓲ ꓐꓰ ꓓꓳ ꓠꓯ ꓕꓲ ꓑ ꓑ ꓜꓲ ꓬꓰ ꓕꓲ ꓧꓶ ꓐꓰ ꓟ ꓖꓳ ꓐꓰ ꓓꓳ ꓑ ꓠꓬꓲ ꓥ ꓠꓬꓲ ꓙꓱ ꓦꓬ ꓙꓱ ꓓꓳ ꓐꓰ ꓕꓲ ꓡꓰ ꓒꓳ ꓩꓴ ꓡ ꓟ ꓥ ꓪ ꓙꓱ ꓟ ꓓꓰ ꓜꓲ ꓬꓰ ꓥ ꓕꓲ ꓟ ꓓꓰ ꓜꓲ ꓬꓰ ꓥ ꓮ ꓗꓪ ꓛꓲ ꓠꓹ ꓪ ꓗꓴ ꓙ ꓟ ꓪ ꓪ ꓔꓬ ꓐ ꓮ ꓠꓬꓲ ꓐꓲ ꓐꓲ ꓣꓳ ꓗꓴ ꓠꓬ ꓬꓰ ꓧꓳ ꓢꓲ ꓢꓲ ꓚ ꓢꓲ ꓐꓴ ꓚꓲ ꓚꓬꓴ ꓟ ꓥ ꓚ ꓠꓬꓲ ꓗꓪ ꓖꓲ ꓛꓲ ꓝꓲ ꓤ ꓢꓲ ꓠꓲ ꓜꓲ ꓝꓲ ꓚ ꓖꓲ ꓝꓲ ꓚ ꓕꓲ ꓟ ꓓꓰ ꓓꓰ ꓬꓰ ꓥ ꓥ ꓕꓲ ꓟ ꓠꓽ ꓠꓬꓲ ꓣꓳ ꓣꓳ ꓓ ꓟ ꓟꓬ ꓟ ꓖꓶ ꓫꓵ ꓟ ꓠꓽ ꓙꓲ ꓦꓲ ꓟ ꓠꓽ ꓗꓳ ꓮ ꓗꓪ ꓖꓲ ꓓ ꓚ ꓠꓹ ꓕꓲ ꓑ ꓠꓽ ꓠꓲ ꓜꓲ ꓓꓳ ꓪ ꓬꓲ ꓘꓴ ꓗꓪ ꓢꓲ ꓟ ꓠꓬꓲ ꓟ ꓠꓬꓲ ꓟ ꓙꓳ ꓥ ꓠꓽ ꓡ ꓖꓲ ꓡꓳ ꓮ ꓙꓵ ꓢꓴ ꓠꓬ ꓔꓯ ꓗꓪ ꓕꓲ ꓑ ꓔꓯ ꓪꓽ ꓡꓳ ꓐꓯ ꓠꓯ꓿ ꓮ ꓠꓽ ꓕꓲ ꓠꓽ ꓠꓽ ꓪ ꓠꓽ ꓢꓯꓼ ꓕꓲ ꓡ ꓪ ꓡꓰ ꓙꓳ ꓞꓲ ꓩꓴ ꓡ꓿ ꓮ ꓑ ꓐꓯ ꓠꓬ ꓔꓲ ꓗꓷ ꓡ ꓩꓴ ꓠꓬ ꓪ ꓔꓲ ꓑꓮꓲ ꓠꓽ ꓬꓲ ꓞꓲ ꓛꓬ ꓗꓪ ꓠꓬ ꓪ ꓔꓲ ꓟ ꓤ ꓡ ꓪ ꓡꓳ ꓒꓲ ꓚ ꓚ ꓟ ꓔꓲ ꓟ ꓮ ꓡ ꓪꓽ ꓡꓳ ꓐꓯ ꓠꓬꓲ ꓔꓲ ꓧꓶ ꓙꓲ ꓔꓳ ꓡ ꓢꓲ ꓮ ꓡ ꓛꓬ ꓛꓳ ꓡꓰ ꓑ ꓖꓶ ꓮ ꓔꓲ ꓟ ꓥ ꓟ ꓬꓰ ꓖꓳ ꓡꓳ ꓒꓲ ꓟ ꓔꓯ ꓔꓯ ꓬꓰ ꓓꓴ ꓐꓯ ꓙꓲ ꓖꓳ ꓛꓲ ꓓꓳ ꓟ ꓮ ꓗꓪ ꓫꓴ ꓡ ꓟꓳ ꓐꓯ ꓓꓳ ꓪ꓿ ကျေးဇူးတင်ပါတယ်ရှင်။ ကျမတို့ လေယာဉ် ယခု ရန်ကုန် ပြည်ပြည်ဆိုင်ရာ လေဆိပ်သို့ ဆင်းသက်ခဲ့ပြီ ဖြစ်ပါတယ်။ ဒေသစံတော်ချိန်မှာ ည 8 နာရီနဲ့ 30 မိနစ်ခန့် ဖြစ်ပြီး ပြင်ပ လက်ရှိ အပူချိန်မှာ 29 ဒီဂရီ ဆဲလ်စီယပ်စ် ဖြစ်ပါတယ်။ ကျေးဇူးပြုပြီး လေယာဉ် လုံးဝရပ်နားသွားချိန်ထိ မိမိတို့၏ နေရာများ၌ ငြိမ်သက်စွာ နေပေးပါရန်နှင့် လေယာဉ်ပေါ်မှ မထွက်ခွာမီ မိမိတို့၏ လက်စွပ်ပစ္စည်းများ၊ နိုင်ငံကူးလက်မှတ်များကို ကိုယ်နှင့်တပါတည်း ယူဆောင်သွားကြပါရန် အသိပေးအပ်ပါတယ်ရှင်။ ခရီးသည်များရှင်၊ မြန်မာအမျိုးသားလေကြောင်းမှာ မြန်မာနိုင်ငံသား ခရီးသည်များအတွက် ပြည်တွင်းပြည်ပ ခရီးစဉ်များကို မြန်မာကျပ်ငွေဖြင့် မြန်မာအမျိုးသားလေကြောင်း၏ ဝက်ဆိုက်ဖြစ်သော www.flymma.com တွင် စတင်ရောင်းချမည်ဖြစ်ကြောင်း သတင်းစကားပါးအပ်ပါသည်။ ခရီးသည်များသည် ထိုဝက်ဆိုက်ပေါ်တွင် ခရီးစဉ်ရွေးချယ်သောအခါ Local Club ကို နှိပ်၍ မြန်မာကျပ်ငွေဖြင့် ကြည့်ရှုနိုင်မည်။ Foreigner Club ကို နှိပ်၍ လည်း USD ဖြင့် ခရီးစဉ်ဈေးနှုန်းများကို ကြည့်ရှုနိုင်မှာ ဖြစ်ပါသည်။ အသေးစိတ်သိရှိလိုပါက မြန်မာအမျိုးသားလေကြောင်း၏ ရုံးချုပ်သို့ ဆက်သွယ်မေးမြန်းနိုင်ပါသည်ရှင်။ မြန်မာအမျိုးသားလေကြောင်း ꓟ ꓡꓰ ꓜꓲꓽ ꓪꓴ ꓫꓵꓽ ꓥ ꓕꓲ ꓑꓹ ꓠꓽ ꓠꓲ ꓜꓲꓽ ꓛꓲ ꓡ ꓪ꓿ ꓙꓵꓻ ꓦꓲ ꓮꓽ ꓡ ꓡꓰ ꓟꓽ ꓙꓵꓻ ꓡ ꓡꓰ ꓜꓲꓽ ꓛꓲ ꓡ ꓪ ꓙꓵꓻ ꓫꓬꓹ ꓠꓬ ꓡꓰ ꓑꓹ ꓛꓲ ꓡ꓿ ꓳ ꓘꓰ ꓑꓮꓲ ꓗꓪ ꓖꓶ ꓮ ꓐꓹ ꓓꓰꓽ ꓟ ꓕꓲ ꓟ ꓠꓲ ꓣꓳ ꓶꓻ ꓙ ꓕꓲ ꓗꓪ ꓚꓳ ꓠꓬꓲ ꓡꓳꓸ ꓫꓵꓽ ꓥ ꓣꓳ ꓟꓽ ꓣꓳ ꓪꓯ ꓕꓽ ꓕꓲ ꓑ ꓥ ꓕꓲ ꓗꓪ ꓚꓳ ꓡꓳꓸ ꓢꓲ ꓡꓳꓸ ꓠꓬꓲ ꓢꓲ ꓠꓽ ꓑꓮꓲ ꓪ꓿ ꓲ-ꓟꓲ-ꓖꓷ-ꓫꓲ ꓗ ꓙꓲ ꓬꓲ ꓗꓪ ꓮ ꓠꓬꓲ ꓮꓸ ꓫꓵ ꓐꓯ ꓠꓬꓲ ꓓꓴ ꓟꓽ ꓙꓳ꓿ ꓕꓲ ꓘꓪ ꓠꓽ ꓠꓬꓲ ꓓꓳ ꓗꓷ ꓲ-ꓟꓲ-ꓖꓷ-ꓫꓲ ꓠꓬꓲ ꓮ ꓠꓬꓲ ꓠꓲ ꓮꓸ ꓫꓵ ꓛꓳ ꓛꓬ ꓬꓲ ꓓꓴ ꓐꓲ ꓙ ꓡ꓿ ꓖꓳ ꓟ ꓠꓬꓲ ꓥ ꓐꓯ ꓟ ꓥ ꓪ ꓐꓹ ꓖꓳ ꓟ ꓡꓰ ꓡꓳꓸ ꓖꓰ ꓬꓰ ꓥꓳ꓿ ꓳ ꓘꓰ꓿ ꓕꓲ ꓑ ꓠꓬꓲ ꓓꓵꓽ ꓖꓰ ꓬꓰ ꓥꓳ꓿ ꓢꓲ ꓡꓲ ꓤ ꓟꓬ ꓟ ꓗꓪ ꓠꓽ ꓫꓵ ꓢꓲ ꓡꓲ ꓤ ꓔꓳ ꓤ ꓕꓯ ꓕꓲ ꓚꓳ ꓡꓰ ꓟ ꓠꓬ ꓬꓰ ꓑꓳ ꓗꓪ ꓓꓳ ꓒꓲ ꓕꓲ ꓘꓪ ꓗꓷ ꓬꓰ ꓐ ꓥ ꓖꓰ ꓥꓳ ꓖꓰ ꓥꓳ ꓛꓬ ꓖꓳ ꓗꓪ ꓕꓲ ꓘꓪ ꓠꓬꓲ ꓠꓽ ꓓꓳ ꓬꓰ ꓖꓳ ꓬꓰ ꓢꓲ ꓠꓬꓲ ꓐꓯ ꓓꓳ ꓕꓲ ꓑ ꓠꓬꓲ ꓳ ꓛꓲ ꓪ ꓕꓲ ꓟ ꓒ ꓠꓬꓲ ꓖꓶ ꓣꓳ ꓡ ꓢꓲ ꓠꓬꓲ ꓟꓴ ꓓꓳ ꓜꓲꓽ ꓬꓰ ꓥ ꓐꓯ ꓓꓳ ꓥ ꓠꓬꓲ ꓟ ꓒ ꓕꓲ ꓗꓪ ꓙꓳ ꓖꓶ ꓔ ꓓꓳ ꓕꓲ ꓘꓶꓽ ꓐꓯ ꓟꓴ ꓡꓰ ꓠꓽ ꓐ ꓕꓲ ꓔꓲ ꓥꓪ ꓗꓪ ꓙꓱ ꓠꓽ ꓔꓶ ꓐ ꓕꓲ ꓣꓳ ꓦꓲ ꓟ ꓮ ꓐꓯ ꓘꓶ ꓜꓲ ꓪ꓿ ꓡꓳ ꓒꓱ ꓔꓲ ꓚꓳ ꓔꓲ ꓚꓳ ꓢꓲ ꓓꓴ ꓥꓳ꓿ ꓮ ꓕꓲ ꓮ ꓐꓯ ꓠꓲ ꓚꓳ ꓢꓲ ꓠꓽ ꓥ ꓐꓯ ꓓꓳ ꓕꓲ ꓑ ꓠꓲ ꓕꓲ ꓑ ꓠꓲ ꓖꓬ ꓢꓲ ꓥ ꓐꓯ ꓓꓳ꓿ ꓳ ꓳ ꓛꓲ ꓥ ꓕꓲ ꓟ ꓟ ꓕꓲ ꓛꓲ ꓓ ꓪ ꓥ꓿ ꓬꓳ ꓟ ꓟ ꓕꓲ ꓛꓲ ꓓ ꓪ ꓥ꓿ ꓳ ꓬꓲ ꓫꓵ ꓒ ꓠꓬꓲ ꓗꓪ ꓡ ꓘꓶꓽ ꓖꓰ ꓟ ꓕꓲ ꓮ ꓡꓲ ꓥ ꓔꓯ ꓟ ꓡꓰ ꓟ ꓥ ꓟ ꓥ ꓪ ꓡꓰ ꓕꓲ ꓟ ꓠꓲ ꓮꓬ-ꓑꓳ-ꓕ ꓟ ꓗꓪ ꓓꓳ-ꓟꓷ-ꓢꓲ-ꓔꓲ ꓕꓲ-ꓟꓲ-ꓠꓴ ꓟ ꓥ ꓪ ꓛꓲ꓿ ꓮ ꓑ ꓠꓽ ꓠꓲ ꓦ ꓒ ꓗꓷ ꓠꓯ ꓪꓴꓸ ꓖꓬ ꓥꓪ ꓕꓲ ꓮ ꓠꓬꓲ ꓗꓹ ꓛꓲ ꓤ ꓠ ꓗꓹ ꓡ ꓟꓲ ꓙ ꓗꓴ ꓟ ꓠꓲ ꓫꓬꓹ ꓠꓬꓲ ꓟ ꓮ ꓩꓴ ꓫꓬꓹ ꓠꓬꓲ ꓐꓯ ꓓꓳ ꓑꓯ ꓠꓲ ꓛꓲ ꓟ ꓙ ꓗꓴ ꓑ ꓪ꓿ ꓔꓲ ꓦ ꓑꓯ꓾ ꓔꓲ ꓦ ꓑꓯ ꓟ ꓠꓴ ꓗꓹ ꓓ ꓟ ꓠꓴ ꓗꓹ ꓓ꓿ ꓗꓪ ꓒꓴ ꓠꓲ ꓔꓲ ꓦ ꓗꓴ ꓙꓲ ꓦꓲ ꓐꓯ ꓓꓳ ꓟ ꓠꓹ ꓓꓰ ꓗꓪ ꓗꓪ ꓒꓴ ꓠꓲ ꓫꓬꓹ ꓠꓬꓲ ꓬꓰ ꓡꓰ ꓔꓲ꓿ ꓬꓲ ꓪꓽ ꓟꓲ ꓓꓯ ꓢ ꓘꓶ ꓟꓳ ꓥꓳ ꓤ꓿ ꓟꓲ ꓓꓯ ꓢ ꓘꓶ ꓙꓰ ꓠꓬ ꓟꓳ ꓓꓳ ꓠꓬ ꓟꓽ ꓙꓳ ꓡꓰ ꓗꓷ ꓗꓸ ꓠꓯ ꓙꓳ ꓡ ꓥ ꓐꓯ ꓓꓳ ꓬꓲ ꓪꓽ ꓢꓷꓸ ꓓꓳ ꓬꓰ꓿ ꓢꓷꓸ ꓓꓳ ꓬꓰ꓿ ꓪꓽ ꓗꓪ ꓠꓯ ꓙꓽ ꓖꓶ ꓠꓬꓲ ꓬꓰ ꓪꓽ ꓠꓬꓲ꓿ ꓙꓽ ꓖꓶ ꓗꓹ ꓛꓲ ꓗꓳ ꓡ ꓕ ꓗꓹ꓿ ꓔꓲ ꓦ ꓑꓯ ꓐꓯ ꓠꓴ꓿ ꓔꓲ ꓦ ꓑꓯ ꓙꓽ ꓖꓶ ꓠꓽ꓿ ꓥ ꓡꓲ ꓫꓬꓹ ꓦ ꓟꓳ꓿ ꓕꓲ ꓛꓱ ꓢ ꓙꓱ꓿ ꓕꓲ ꓛꓱ ꓢ ꓙꓱ ꓟ ꓕꓲ ꓠꓲꓹ ꓐꓯ ꓠꓽ ꓕꓲ ꓛꓱ ꓠꓬꓲ ꓙꓱ ꓓꓰ ꓟ꓿ ꓪ ꓔꓲ ꓗꓪ ꓠꓬꓲ ꓙꓳ ꓗꓪ ꓠꓬꓲ ꓔꓶ ꓟ ꓪꓽ ꓦ ꓢꓴ ꓬꓲ ꓠꓬ ꓡꓰ ꓬꓲ ꓐꓱ ꓘꓶ ꓗꓪ ꓪꓽ ꓦ ꓢꓴ ꓪꓽ ꓦ ꓢꓴ ꓕꓲ ꓗꓪ ꓐꓯ ꓟ ꓗꓪ ꓮꓸ ꓙꓵ ꓘꓶ ꓗꓪ ꓬꓲ ꓙꓵ ꓘꓶ ꓗꓪ ꓕꓲ ꓟ ꓡꓯꓼ ꓔ ꓟꓯꓸ ꓠꓴ ꓟ ꓠꓬ ꓟꓲ ꓓꓳꓽ ꓙꓳ ꓠꓴ ꓟ ꓬꓰ ꓥꓪ ꓬꓲ ꓔꓲ ꓫꓵ ꓔꓲ ꓙꓳ ꓟ ꓗꓪ ꓗꓪ ꓟ ꓗꓪ ꓟ ꓥ꓿ ꓔꓯ ꓗꓪ ꓠꓽ ꓕꓲ ꓟꓵ ꓕꓲ ꓟꓵ ꓙꓳ ꓡ ꓢꓴ ꓪꓽ ꓜꓲ ꓡ ꓞꓳ ꓔꓯ ꓗꓪ ꓙꓳ ꓠꓬꓲ ꓬꓰ ꓢꓲ ꓠꓲ ꓧꓪ ꓡ ꓢꓴ꓾ ꓢꓲ ꓠꓲ ꓧꓪ ꓡ ꓢꓴ꓾ ꓐꓶꓽ ꓟꓶ ꓗꓪ ꓖꓰ ꓠꓽ ꓟ ꓬꓲ ꓚꓱꓹ ꓪꓴꓽ ꓡ ꓟꓴ ꓡ ꓚꓱꓹ ꓧꓪ ꓢꓴ ꓙꓵꓽ ꓠꓬꓹ ꓕꓲ ꓗꓪ ꓕꓲ ꓕꓲ ꓚꓳ ꓡ ꓠꓬꓲ ꓬꓰ꓿ ꓡꓯꓼ ꓔ ꓟꓯꓸ ꓠꓴ ꓪꓽ ꓕꓲ ꓕꓲ ꓚꓳ꓿ ꓳ ꓕꓲ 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 ꓟ ꓗꓪ ꓡꓯꓼ ꓔ ꓡꓯꓼ ꓔ ꓢꓯꓼ ꓕꓽ ꓟ ꓕꓲ ꓟ ꓗꓪ ꓐ ꓮꓽ ꓙꓵ ꓢꓴ ꓕꓲ ꓘꓪ ꓕꓲ ꓟ ꓠꓲ ꓟꓳꓻ ꓠꓽ ꓠꓲ ꓢꓰꓽ ꓕꓲ ꓗꓷ ꓐꓷˍ ꓥꓳ꓿ ꓕꓲ ꓟꓳ ꓕꓲ ꓟꓳ ꓚꓳ ꓠꓴ ꓪꓽ ꓗꓪ ꓙꓵꓽ ꓠꓬꓲ ꓬꓰ꓿ ꓪꓽ ꓚꓳ ꓟꓵꓽ ꓗꓪ ꓖꓶ ꓠꓲ ꓕꓲ ꓕꓲ ꓚꓳ ꓪꓰ ꓪ ꓐꓯ ꓡꓯꓼ ꓔ ꓕꓲ ꓞꓹ ꓚꓳ ꓠꓬ ꓟꓬꓽ ꓠꓲ ꓗꓳ ꓟꓯꓸ ꓠꓴ ꓪꓽ ꓗꓪ ꓠꓽ ꓗꓹ ꓠꓬꓲ ꓠꓽ ꓗꓹ ꓠꓬꓲ ꓙ ꓖꓴ ꓙꓲ ꓗꓳ ꓠꓽ ꓜꓽ ꓗꓹ ꓠꓬꓲ ꓠꓽ ꓦꓲ ꓠꓽ ꓟꓲ ꓪꓽ ꓕꓳ ꓓꓳ ꓬꓰ ꓕꓯ ꓗꓪ ꓮ ꓠꓽ ꓕꓲ ꓟ ꓠꓽ ꓡꓳ ꓒꓱ ꓔ ꓟ ꓗꓪ ꓛꓲ ꓫꓬ ꓟ ꓢꓴ ꓡꓲ ꓢꓲ ꓗꓷ ꓟ CB ꓐꓯ ꓠꓬꓲ ꓟ ꓠꓲ ꓐꓯ ꓕꓲ ꓟ ꓫꓬ ꓡꓰ CB ꓐꓯ ꓙ ꓗꓴ ꓠꓽ ꓓꓳ ꓕꓳ ꓠꓲ ꓚꓰ ꓟ ꓕꓲ ꓙ ꓗꓴ ꓗꓳ ꓠꓽ ꓘꓪ ꓠꓲ ꓬꓲ ꓪꓽ ꓖꓶ ꓮꓽ ꓘꓶꓸ ꓗꓹ ꓗꓹ ꓢꓲ ꓠꓲ ꓠꓬꓲ ꓗꓹ ꓔ ꓪ꓿ ꓮ ꓠꓽ ꓕꓲ ꓘꓪ ꓠꓽ ꓗꓹ ꓕꓲ ꓢꓳ ꓡꓰ ꓪ ꓠꓽ ꓗꓹ ꓢꓳ ꓡꓰ ꓢꓲ ꓗꓷ ꓪ ꓕꓲ ꓠꓬꓲ ꓟꓳ ꓫꓬ ꓪꓴꓸ ꓫꓵ ꓕꓲ ꓗꓹ ꓗꓪ ꓗꓪ ꓟ ꓒ ꓗꓷ ꓖꓲ ꓬꓰ ꓢ ꓕꓲ ꓗꓹ ꓕꓲ ꓟ ꓠꓽ ꓠꓲ ꓡꓳ ꓒꓱ ꓔꓲ ꓫꓵ ꓟ ꓗꓹ ꓬꓰ ꓥ ꓐꓰ ꓓꓳ ꓦꓲ ꓠꓽ ꓟꓳꓸ ꓟꓳꓻ ꓡꓰ ꓞꓹ ꓘꓶꓸ ꓪꓴꓽ ꓟꓴ ꓫꓬ ꓠꓯ ꓡ ꓖꓶ ꓓꓰ ꓢ ꓓꓯ ꓗꓹ ꓙꓳ ꓟ ꓑ ꓠꓬꓲ ꓟꓲ ꓓꓳ ꓘꓶꓸ ꓙꓳ ꓓꓴ ꓥꓪ ꓟꓬ ꓟ ꓗꓪ ꓫꓵꓻ ꓠꓲ ꓫꓵꓻ ꓠꓲ ꓜꓽ ꓟ ꓖꓳ ꓗꓷ ꓫꓵꓻ ꓙꓳ ꓟ ꓗꓪ ꓫꓵꓻ ꓫꓵꓻ ꓐꓴ ꓓꓳ ꓗꓷ ꓟ ꓔꓲ ꓗꓳ ꓗꓳ ꓟ ꓢꓲ ꓐꓲ ꓤ ꓟ ꓔꓲ ꓔꓲ ꓟ ꓫꓵꓻ ꓙꓳ ꓫꓵꓻ ꓓꓳ ꓗꓷ ꓟ ꓫꓵꓻ ꓟ ꓖꓳ ꓗꓪ ꓠꓽ ꓥ ꓐꓴ ꓥ ꓐꓴ University of Myanmar. ꓮ ꓬꓰ-ꓖꓴ꓿ ꓬꓰ-ꓖꓴ꓿ ꓕꓱ ꓗꓪ ꓪꓽ ꓡꓳ ꓬꓲ ꓡꓳ꓿ Adonai Judson Church ꓟ꓿ ꓛꓳ-ꓛꓳ ꓟ ꓢ ꓘꓶ ꓟ ꓟꓳ꓿ ꓧꓪ ꓧꓪ ꓕꓲ ꓣꓳ ꓕꓲ ꓣꓳ ꓔꓯ ꓮ ꓘꓶ ꓫꓵ ꓟ ꓠꓴ ꓡꓰ ꓪꓽ ꓘꓴ ꓙ ꓟ ꓑꓶꓸ ꓓꓴ ꓬꓰ-ꓖꓴ ꓗꓪ ꓧꓪ ꓧꓪ ꓐꓰ ꓕꓲ ꓛꓲ ꓡ ꓪ꓿ ꓖꓳ ꓡꓱ ꓠꓬꓲ ꓕꓲ ꓑ ꓠꓽ ꓠꓲ ꓗꓳ ꓓꓵꓽ ꓙ ꓞꓲ ꓢꓲ ꓠꓲ ꓫꓸ ꓪ ꓥꓪ ꓤ ꓕꓱ ꓢꓲ ꓠꓲ ꓬꓲ ꓟꓶ ꓓꓴ ꓙ ꓖꓶ ꓔꓬ ꓥꓳ꓿ ꓖꓳ ꓡꓱ ꓠꓬꓲ ꓫꓸ ꓖꓶ ꓕꓲ ꓠꓬꓲ ꓠꓽ ꓠꓲ ꓚꓴ ꓗꓪ ꓟꓸ ꓒ ꓔꓯ ꓣꓳ ꓢꓲ ꓠꓬ ꓟꓶ ꓐꓴ ꓒꓬꓱ ꓘꓪ ꓪꓴꓸ ꓡꓰ ꓗꓹ ꓗꓹ ꓓꓴ ꓙ ꓠꓬ ꓥ꓿ ꓪꓴꓸ ꓡꓰ ꓠꓲ ꓫꓸ ꓠꓯ ꓥ ꓟꓲ ꓓꓵꓽ ꓫꓵ ꓡꓰ ꓓꓵꓽ ꓟꓸ ꓖꓶ ꓩꓴ ꓡ ꓥꓳ꓿ ꓮꓽ ꓙꓵ ꓢꓲ ꓔꓯ ꓧꓪ ꓧꓪ꓿ See you next video. Good night. ꓧꓪ ꓧꓪ꓿